ꓔꓴ ꓒꓳ-ꓡꓳ ꓡꓰ ꓪꓴ-ꓢ ꓐꓯ ꓘꓶ ꓚ ꓙꓰˍ ꓟ ꓚꓱꓹ ꓗꓪ ꓬꓲ ꓠꓬ ꓒꓲ-ꓡꓲ-ꓒꓲ ꓡꓳ ꓒꓱ ꓗꓪ ꓞꓲ ꓬꓰ ꓕꓯ ꓠꓯꓸ ꓬꓲ ꓘꓶꓽ ꓗꓪ ꓪꓽ ꓘꓴ ꓓꓰˍ ꓟ ꓤ ꓟꓶ ꓤ ꓒꓴ ꓔꓬ ꓗꓪ ꓙꓰ ꓢꓲ ꓪꓴ-ꓢ ꓟꓸ ꓟꓲ ꓚ ꓟꓸ ꓖꓶˍ ꓡꓳ꓿ ꓖꓳ ꓤ ꓟꓶ ꓤ ꓒꓴ ꓠꓯꓸ ꓗꓪ ꓞꓳ ꓡꓱ-ꓓꓲ-ꓬ ꓐꓰ ꓟꓬꓱꓽ ꓔ ꓟ ꓤ ꓟꓶ ꓤ ꓠꓬ ꓒꓳ-ꓡꓳ ꓚ ꓟꓸ ꓖꓶˍ ꓟ ꓔꓯ ꓠ ꓠꓹ ꓔꓬ ꓕꓯ ꓢꓲ ꓒꓽ ꓡꓰ ꓬꓲ ꓠꓲꓹ ꓟ ꓔꓯ ꓒꓴ ꓖꓶ ꓗꓷꓳ ꓐꓰ ꓝꓲ ꓓꓴ ꓕꓳ ꓶ 16 ꓕꓱ 13 ꓝꓲ ꓗꓪ ꓐꓰ 15 ꓝꓲ ꓗꓪ ꓑꓳ ꓔ ꓡꓳ꓿ ꓕꓱ ꓟ ꓠꓽ ꓬꓳꓸ ꓚꓬꓹ ꓟ ꓚꓱꓹ ꓥ ꓡꓳ꓿ ꓝꓲ ꓓꓴ ꓒꓳ-ꓡꓳ ꓠꓬ ꓪꓴ-ꓢ ꓐꓯ ꓘꓶ ꓔꓯ ꓚ ꓟꓸ ꓖꓶˍ ꓡꓳ ꓐꓯ ꓥ ꓟꓲ ꓡꓱ-ꓓꓲ-ꓬ ꓠꓲꓹ ꓟ ꓔꓯ ꓒꓴ ꓖꓶ ꓢꓴ ꓠꓽ ꓪꓴ-ꓢ ꓥ ꓡꓳ꓿ ꓕꓱ ꓟ ꓠꓬ ꓣꓳ ꓙꓵꓻ ꓠꓲꓹ ꓠꓬ ꓣꓳ ꓢꓯꓼ ꓕꓯˍ ꓟ ꓑꓶꓸ ꓓꓴ ꓒꓬꓱꓼ ꓡ ꓟ ꓟꓽ ꓥ ꓥ ꓪꓴ-ꓢ ꓣꓱꓽ ꓛꓰ ꓑꓶꓸ ꓓꓴ ꓥ ꓡꓳ ꓐꓯ ꓟ ꓔꓯ ꓚ ꓝꓲ ꓡꓰ ꓝꓲˍ ꓡꓳ꓿ ꓪꓴ-ꓢ ꓡꓰ ꓣꓳ ꓠꓲꓹ ꓟ ꓔꓯ ꓒꓴ ꓖꓶ ꓡ ꓕꓯ ꓡꓰ ꓣꓳ ꓠꓬ ꓢꓲ ꓒꓽ ꓔꓯ ꓘꓳ ꓣꓳ ꓐ ꓡ ꓢꓲ ꓣꓳ ꓔꓯ ꓪꓴ-ꓢ ꓘꓴ ꓓꓰˍ ꓟ ꓢꓯꓼ ꓔꓯ ꓔ ꓔꓳ ꓐ ꓡ ꓟ ꓥ ꓡꓳ꓿ ꓠꓬꓲꓸ ꓠꓬꓲ ꓟ ꓢꓲ ꓫꓸ ꓕꓳ ꓶ ꓥ ꓟ ꓬꓳ-ꓦ ꓕꓳ ꓶ 16 ꓕꓱ 5 ꓝꓲ ꓗꓪ ꓐꓰ 11 ꓝꓲ ꓗꓪ ꓥ ꓟꓲ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓢꓯꓼ ꓖꓶ ꓘꓶ ꓫꓸ ꓕꓱ ꓔꓬ ꓟ ꓔꓯ ꓟꓳꓻ ꓪ ꓓꓻˍ ꓡꓳ꓿ ꓢꓲ ꓒꓽ ꓠꓬ ꓐꓹ ꓐ ꓪꓴ-ꓢ ꓔꓬ ꓗꓪ ꓚꓱꓹ ꓬꓲꓼ ꓙꓰ ꓠ ꓗꓹ ꓟ ꓔꓯ ꓢꓷꓸˍ ꓟ ꓑꓶꓸ ꓓꓴ ꓬꓲ ꓪꓽ ꓐꓴ ꓔꓯ ꓢꓲꓽ ꓫꓬ ꓟ ꓦ ꓔꓯ ꓝꓲ ꓩꓴ ꓖꓶˍ ꓥꓳ ꓐꓰ ꓚ ꓟꓳ ꓘꓶꓽ ꓖꓶ ꓗꓷꓳ꓿ ꓢꓲꓽ ꓫꓬ ꓟ ꓦ ꓠꓬ ꓬꓲ ꓪꓽ ꓔꓯ ꓬꓲꓻ ꓙ ꓔꓳꓹ ꓙ ꓖꓶ ꓢꓴ ꓥ ꓢꓲ ꓬꓲ ꓪꓽ ꓔꓯ ꓮ ꓕꓯ ꓟꓲ ꓚ ꓖꓴ ꓟꓸ ꓖꓶˍ ꓥꓳ ꓐꓰ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓑꓯꓹ ꓖꓶˍ ꓡꓳ꓿ ꓚ ꓟꓳ ꓘꓶꓽ ꓕꓱ ꓟ ꓠꓬ ꓣꓳ ꓐꓱ ꓶ ꓮꓽ ꓘꓶꓸ ꓢꓯꓼ ꓜꓴ ꓡꓰ ꓝꓲˍ ꓡꓳ꓿ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓕꓲ ꓣꓳ ꓔꓱꓹ ꓟꓽ ꓡꓳ ꓔ꓿ ꓕꓱ ꓟ ꓡꓰ ꓐꓰ ꓥꓳ ꓣꓳ ꓔꓯ ꓥ ꓟꓲ ꓕꓲ ꓣꓳ ꓔꓱꓹ ꓬꓲꓼ ꓟꓽ ꓡꓳ ꓔ꓿ ꓢꓲꓽ ꓫꓬ ꓟ ꓦ ꓠꓬ ꓣꓳ ꓔꓯ ꓠꓲꓹ ꓫꓸ ꓓꓴ ꓫꓸ ꓙꓵ ꓓꓴ ꓐꓰ ꓔꓳꓹ ꓜꓳꓽ ꓡ ꓕ ꓑꓳ ꓬꓲꓻ ꓙ ꓔꓳꓹ ꓙ ꓖꓶ ꓢꓲ ꓔꓱꓹ ꓚꓵˍ ꓟ ꓚꓱꓹ ꓗꓪ ꓚ ꓖꓴ ꓧꓳꓽ ꓟ ꓖꓶˍ ꓡꓳ꓿ ꓖꓳ ꓟ ꓑꓶꓸ ꓓꓴ ꓢꓲꓽ ꓫꓬ ꓟ ꓦ ꓬꓲ ꓚ ꓖꓴ ꓟꓸ ꓖꓶˍ ꓟ ꓔꓯ ꓘꓳ ꓣꓴ ꓢꓲ ꓙꓵꓻ ꓠꓲꓹ ꓚ ꓖꓴ ꓗꓪ ꓚ ꓢꓲ ꓙ ꓫꓱ ꓠ ꓗꓹ ꓡꓳ꓿ ꓣꓳ ꓠꓲꓹ ꓟ ꓔꓯ ꓒꓴ ꓔ ꓢꓲ ꓪꓴ-ꓢ ꓐꓯ ꓘꓶ ꓔꓯ ꓣꓳ ꓘꓳ ꓣꓴ ꓓꓴ ꓬꓲꓼ ꓡꓯ ꓮꓽ ꓚꓵ ꓢꓴ ꓧꓪ ꓔꓬ꓿